ꓣꓳ ꓪꓽ ꓘꓴˍ ꓕꓯ ꓠꓬ ꓪꓴ-ꓢ ꓬꓲ ꓟꓬꓱꓽ ꓬꓲ ꓬꓰˍ ꓡꓳ꓿ ꓟꓲ ꓠꓯ ꓐꓰ ꓙꓰˍ ꓕꓯ ꓠꓬ ꓪꓴ-ꓢ ꓐꓰ ꓫꓱꓽ ꓟꓽ ꓠ꓿ ꓠꓴ ꓒꓱꓼ ꓡ ꓟꓽ ꓓ ꓐꓰ ꓓꓵꓽ ꓙꓽ ꓟꓶˍ ꓟ ꓠꓬ ꓪꓴ-ꓢ ꓔꓯ ꓡꓯꓼ ꓙꓱ ꓗꓷ꓿ ꓠꓴ ꓔꓯ ꓪꓴ-ꓢ ꓡꓰ ꓬꓲ ꓐꓱ ꓶ ꓐꓯ ꓢꓲ ꓚꓰꓼ ꓔ ꓡꓳ꓿ ꓕꓱ ꓟ ꓔꓯ ꓠꓴ ꓟꓽ ꓢꓷꓸ ꓡꓰ ꓕ ꓗꓴꓸ ꓠꓴ ꓤꓲ ꓠꓬ ꓬꓲ ꓢꓲ ꓟꓽ ꓙꓳ꓿ ꓪꓴ-ꓢ ꓬꓲ ꓠꓲꓹ ꓜꓽ ꓟꓬ ꓗꓪ ꓟ ꓠꓴ ꓠꓲꓹ ꓠꓬ ꓮ ꓕꓯ ꓐꓰ ꓠꓴ ꓔꓯ ꓘꓳ ꓜꓽ ꓟꓶ ꓡꓰ ꓝꓲˍ ꓟ ꓡꓰ ꓐꓰ ꓢ ꓠꓯꓼ ꓥ ꓟꓲ ꓠꓴ ꓔꓯ ꓖꓶ ꓐ ꓡ ꓡꓳ ꓐꓰ ꓙꓵꓻ ꓠ ꓗꓹ ꓡꓳ꓿ ꓕꓲ ꓦꓯꓻ ꓣꓳ ꓟ ꓗꓪ ꓕꓲ ꓣꓳˍ ꓡꓰ ꓟꓸ ꓟꓲ ꓵˍ ꓡꓳ꓿ 99 ꓣꓳ ꓟ ꓠꓬ ꓠꓴ ꓔꓯ ꓵ ꓔꓬ ꓡꓳ꓿ ꓮꓽ ꓘꓶꓸ ꓣꓳˍ ꓟ ꓙꓵꓻ ꓠꓲꓹ ꓡꓰ ꓠꓴ ꓔꓯ ꓟꓴꓽ ꓗꓪ ꓗꓪ ꓧꓳꓽ ꓙꓰˍ ꓥꓳ꓿ ꓮꓽ ꓘꓶꓸ ꓪꓴꓽˍ ꓟ ꓙꓵꓻ ꓠꓲꓹ ꓗꓪ ꓐꓰ ꓟꓴꓽ ꓗꓪ ꓗꓴꓷꓼ ꓔꓯ ꓠꓴ ꓠꓲꓹ ꓟ ꓗꓪ ꓒꓱꓼ ꓡ ꓝꓲˍ ꓥꓳ꓿ ꓪꓴ-ꓢ ꓟꓽ ꓚꓬꓼ ꓠꓬ ꓣꓳ ꓮꓸ ꓫꓵ ꓬꓰ ꓟꓽ ꓐ ꓡ ꓟ ꓡꓰ ꓐꓰ ꓣꓳ ꓟꓽ ꓚꓬꓼ ꓠꓬ ꓪꓴ-ꓢ ꓮꓸ ꓫꓵ ꓟꓽ ꓬꓰ꓿ ꓣꓳ ꓤꓲ ꓗꓪ ꓠꓲꓹ ꓘꓪ ꓫꓵ ꓓꓴ ꓜꓳꓽ ꓡ ꓟ ꓗꓪ ꓐꓰ ꓪꓴ-ꓢ ꓟꓬꓱ ꓓꓳꓽ ꓓꓳ ꓡ ꓓꓴ ꓒꓱꓼ ꓡ ꓡꓳ꓿ ꓪꓴ-ꓢ ꓔꓯ ꓮ ꓕꓯ ꓐꓰ ꓓꓽ ꓪꓴꓸ ꓗꓶꓸ ꓔ ꓥꓳ ꓐꓯ ꓠꓬ ꓠꓴ ꓮ ꓕꓯ ꓐꓰ ꓬꓲ ꓪꓴꓸ ꓗꓪ ꓔꓬ ꓪ ꓥꓳ꓿ ꓪꓴ-ꓢ ꓔꓯ ꓟꓽ ꓢꓷꓸ ꓠꓬ ꓢꓲ ꓡꓲ ꓟ ꓟꓽ ꓙꓳ꓿ ꓪꓴ-ꓢ ꓔꓯ ꓢꓷꓸ ꓠꓬ ꓢꓲ ꓡꓲ ꓟ ꓙꓳˍ ꓡꓳ꓿ ꓕꓲ ꓖ ꓕꓲ ꓧꓪ ꓪꓴ-ꓢ ꓠꓬ ꓠꓴ ꓠꓲꓹ ꓟ ꓔꓯ ꓡꓶꓸ ꓗꓷ ꓝꓲ ꓠꓲꓹ ꓫꓵˍ ꓟ ꓑꓶꓸ ꓓꓴ ꓠꓴ ꓔꓳꓹ ꓜꓳꓽ ꓔꓬ ꓟ ꓫꓸ ꓙꓵ ꓓꓴ ꓔꓯ ꓬꓲ ꓟꓽ ꓣꓴ ꓦ ꓗꓷ꓿ ꓠꓴ ꓢꓯꓼ ꓐꓽ ꓓꓴ ꓙꓳˍ ꓟ ꓔꓯ ꓚꓴꓲ ꓬꓰ ꓠꓹ ꓟ ꓐꓱ ꓶ ꓓꓱꓽ ꓢꓯꓼ ꓖꓶ ꓓꓴ ꓕꓽ ꓗꓷ ꓡꓰ ꓙꓰ꓿ ꓮꓸ ꓫꓵ ꓑꓶꓸ ꓓꓴ ꓫꓸ ꓟꓳ ꓠ ꓗꓹ ꓡꓳ ꓐꓯ ꓠꓬ ꓣꓳ ꓔꓯ ꓮꓸ ꓫꓵ ꓟꓽ ꓙꓳ ꓥ ꓟꓲ ꓪꓴ-ꓢ ꓙꓳˍ ꓟ ꓑꓶꓸ ꓓꓴ ꓥ ꓡꓳ꓿ ꓠꓴ ꓢꓯꓼ ꓟꓬ ꓠꓬ ꓪꓴ-ꓢ ꓡꓰ ꓖꓶˍ ꓟ ꓡꓯꓼ ꓫꓴ ꓕꓲ ꓟ ꓥ ꓡꓳ꓿ ꓖꓳ ꓟ ꓑꓶꓸ ꓓꓴ ꓠꓴ ꓬꓰ ꓔꓬ ꓟ ꓮꓽ ꓙꓵ ꓥ ꓟꓲ ꓪꓴ-ꓢ ꓔꓯ ꓡꓯꓼ ꓫꓴ ꓖꓶ ꓓꓴ ꓒꓱꓼ ꓡ ꓝꓲ꓿ ꓠꓴ ꓬꓰ ꓔꓬ ꓟ ꓟꓬꓱꓽ ꓠꓬ ꓠꓴ ꓒꓴ ꓓꓵꓽ ꓡ ꓖꓴ ꓬꓲ ꓚꓰ ꓟꓽ ꓥ꓿ ꓠꓴ ꓒꓴ ꓓꓵꓽ ꓡ ꓖꓴ ꓬꓲ ꓚꓰ ꓠꓬ ꓪꓴ-ꓢ ꓥ ꓡꓳ꓿ ꓠꓴ ꓖꓳ ꓓꓱ ꓔꓯ ꓠꓴ ꓠ ꓠꓬꓲ ꓪꓴ-ꓢ ꓬꓲ ꓒꓱꓼ ꓚꓰ ꓠꓲꓹ ꓫꓵˍ ꓟ ꓖꓳ ꓟ ꓔꓯ ꓥꓪ ꓮ ꓡꓲ ꓬꓰ ꓖꓶ ꓠ ꓗꓹ ꓡꓳ꓿ ꓪꓽ ꓘꓴˍ ꓟ ꓕꓱ ꓟ ꓠꓬ ꓥꓪ ꓤꓲ ꓗꓪ ꓪꓴꓽ ꓡꓳꓹ ꓬꓰˍ ꓟ ꓟꓬꓱꓽ ꓥ ꓡꓳ꓿ ꓪꓽ ꓘꓴˍ ꓡꓳ ꓐꓯˍ ꓟ ꓠꓬ ꓠꓴ ꓒꓱꓼ ꓡ ꓟꓽ ꓓ ꓐꓰ ꓓꓵꓽ ꓙˍ ꓟ ꓔꓯ ꓒꓱꓼ ꓡ ꓝꓲˍ ꓟ ꓥ ꓡꓳ꓿ ꓟꓴ ꓗꓪ ꓕꓲ ꓙꓱ ꓗꓪ ꓟ ꓠꓬ ꓪꓽ ꓠꓬꓲꓽ ꓧꓪ ꓘꓴˍ ꓟ ꓐꓰ ꓕꓲ ꓡꓰ ꓧꓳꓽˍ ꓡꓳ꓿